ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓑꓴ ꓓꓻ ꓡꓳ ꓒꓱ ꓟꓬꓱꓽ ꓟ ꓞꓳ ꓘꓹ ꓗꓪ ꓬꓲꓻ ꓙꓬ ꓙꓵꓽ ꓡ ꓟ ꓪꓴꓸ ꓠꓬꓲ ꓞꓳ ꓘꓹ ꓗꓪ ꓬꓲꓻ ꓙꓬ ꓟꓽ ꓓꓴꓽ ꓡ ꓠꓹ ꓟ ꓫꓬꓹ ꓔ ꓟ ꓐꓬ ꓡꓰˍ ꓟ ꓓꓳꓽ꓿ ꓑꓴꓽ ꓖꓳ ꓟꓴꓽ ꓗꓪ ꓬꓲꓻ ꓙꓬ ꓙꓵꓽ ꓡ ꓟ ꓑꓶꓸ ꓓꓴ ꓑ ꓫꓬꓼ ꓐꓴ ꓔꓶ ꓔ ꓟ ꓑꓴ ꓫꓴꓸ ꓟꓲ ꓓꓰ ꓟꓲ ꓥꓪꓽ ꓟꓶꓽ ꓗ ꓟꓽ ꓞꓲ ꓐꓬ ꓡꓰˍ ꓟ ꓓꓳꓽ꓿ ꓬꓲꓻ ꓙꓬ ꓙꓵꓽ ꓡ ꓟ ꓑꓶꓸ ꓓꓴ ꓢꓲꓽ ꓗꓬꓹ ꓟꓴꓽ ꓗꓷ ꓠꓲ ꓗꓪ ꓑ ꓫꓬꓼ ꓐꓴ ꓦꓬꓻ ꓐꓰ ꓓꓽ ꓖꓴ ꓐꓬ ꓡꓰˍ ꓟ ꓓꓳꓽ꓿ ꓗ ꓕꓳ ꓡꓲ ꓘꓴ ꓜꓲ ꓞꓳ ꓪ ꓔꓲ ꓗꓸ ꓗꓴꓷꓼ ꓗꓪ ꓐꓰ ꓬꓰ-ꓢꓷ-ꓡꓰ ꓗꓴꓷꓼ ꓐꓰ ꓦ ꓟ ꓫꓵꓽ ꓜꓴ ꓢꓲ ꓡꓯꓽ ꓘꓳˍ ꓟ ꓔꓯ ꓠꓽ ꓗꓷ ꓠꓹ ꓟ ꓐꓰ ꓢꓲ ꓡꓲ ꓟꓶ ꓠꓹ ꓟ ꓟꓲꓽ ꓬꓰ ꓠꓹ ꓟ ꓐꓰ ꓶ ꓐꓯ ꓔ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓑꓴ ꓓꓻ ꓡꓳ ꓒꓱ ꓟꓬꓱꓽ ꓟ ꓞꓳ ꓘꓹ ꓗꓪ ꓬꓲꓻ ꓙꓬ ꓙꓵꓽ ꓡ ꓟ ꓑꓶꓸ ꓓꓴ ꓞꓳ ꓘꓹ ꓗꓪ ꓬꓲꓻ ꓙꓬ ꓟꓽ ꓓꓴꓽ ꓡ ꓠꓹ ꓟ ꓫꓬꓹ ꓔ ꓟ ꓐꓬ ꓡꓰˍ ꓟ ꓓꓳꓽ꓿ 10 ꓦ ꓟ 11 ꓠꓬꓲ 2023 ꓘꓳ ꓕꓯ ꓑꓴ ꓓꓻ ꓡꓳ ꓒꓱ ꓟꓬꓱꓽ ꓟ ꓞꓳ ꓘꓹ ꓗꓪ ꓠꓽ ꓟꓽ ꓕꓴ ꓟꓲ ꓬꓲꓻ ꓙꓬ ꓙꓵꓽ ꓡ ꓟ ꓪꓴꓸ ꓠꓬꓲ ꓞꓳ ꓘꓹ ꓗꓪ ꓬꓲꓻ ꓙꓬ ꓟꓽ ꓓꓴꓽ ꓡ ꓠꓹ ꓟ ꓫꓬꓹ ꓔ ꓟ ꓐꓬ ꓡꓰꓳ ꓐꓰ ꓐꓯ ꓔ ꓡꓳ꓿ ꓑ ꓫꓬꓼ ꓕꓲ ꓣꓳ ꓡꓰ ꓫꓸ ꓕꓱ ꓔ ꓟ ꓠꓬ ꓕꓱ ꓐꓬ ꓡꓰˍ ꓟ ꓠꓬ ꓗꓳꓸ ꓗꓷˍ ꓟ ꓦꓲ ꓦ ꓕꓯ ꓐꓬ ꓡꓰˍ ꓟ ꓥ ꓡꓳ ꓐꓰ ꓐꓯ ꓔ ꓡꓳ꓿ ꓗꓳꓸ ꓗꓷˍ ꓟ ꓘꓳꓼ ꓕꓯ ꓬꓲꓻ ꓙꓬ ꓙꓵꓽ ꓡ ꓟ ꓔꓯ ꓗ ꓕ ꓠꓹ ꓟ ꓫꓬꓹ ꓔ ꓥ ꓟꓲ ꓝꓮꓲ ꓕꓲ ꓧꓪ 10 ꓠꓲꓹ ꓥ ꓟꓲ ꓐꓬ ꓡꓰˍ ꓟ ꓥ ꓡꓳ ꓐꓰ ꓐꓯ ꓔ ꓟ ꓥ ꓡꓳ꓿ ꓖꓳ ꓡꓱ ꓥ ꓟ ꓪꓴꓸ ꓠꓬꓲ ꓑ ꓫꓬꓼ ꓐꓴ ꓡꓰ ꓬꓲꓻ ꓙꓬ ꓙꓵꓽ ꓡ ꓕꓯ ꓬꓲꓻ ꓙꓬ ꓟꓽ ꓓꓴꓽ ꓡ ꓠꓹ ꓟ ꓗ ꓕ ꓔ ꓟ ꓔꓯ ꓮꓽ ꓘꓶꓸ ꓜꓰꓻ ꓠꓹ ꓟ ꓫꓬꓹ ꓖꓶ ꓠꓹ ꓟ ꓐꓱ ꓶ ꓠꓲꓹ ꓫꓸ ꓡꓳ ꓐꓰ ꓐꓯ ꓔ ꓡꓳ꓿ ꓕꓱ ꓡꓱ ꓐꓰ ꓬꓲꓻ ꓙꓬ ꓟꓽ ꓓꓴꓽ ꓡ ꓠꓹ ꓟ ꓐꓱ ꓶ ꓫꓬꓹ ꓔ ꓟ ꓔꓯ ꓟꓽ ꓫꓬꓹ ꓖꓶ ꓡ ꓠꓬ ꓑ ꓫꓬꓼ ꓐꓴ ꓑꓴ ꓫꓴꓸ ꓟꓲ ꓓꓰ ꓟꓬ ꓐꓰ ꓑ ꓫꓬꓼ ꓐꓴ ꓟꓴꓽ ꓮꓽ ꓟꓬꓹ ꓥ ꓬꓲꓻ ꓙꓬ ꓙꓵꓽ ꓡ ꓕꓯ ꓐꓬ ꓡꓰ ꓓꓴ ꓟꓶꓽ ꓡꓰ ꓓꓴ ꓙꓳˍ ꓡꓳ ꓐꓰ ꓐꓯ ꓔ ꓡꓳ ꓐꓰ GNG ꓓꓳꓽ ꓗꓪ ꓐꓰ ꓢꓷ ꓪ ꓡꓳ꓿ ꓑꓴꓽ ꓖꓳ ꓟꓴꓽ ꓗꓪ ꓬꓲꓻ ꓙꓬ ꓙꓵꓽ ꓡ ꓟ ꓑꓶꓸ ꓓꓴ ꓑ ꓫꓬꓼ ꓐꓴ ꓔꓶ ꓔ ꓟ ꓑꓴ ꓫꓴꓸ ꓟꓲ ꓓꓰ ꓟꓲ ꓥꓪꓽ ꓟꓶꓽ ꓗ ꓟꓽ ꓞꓲ ꓐꓬ ꓡꓰˍ ꓟ ꓓꓳꓽ꓿ 10 ꓦ ꓟ 14 ꓠꓬꓲ 2023 ꓘꓳ ꓕꓯ ꓑꓴꓽ ꓖꓳ ꓟꓴꓽ ꓗꓪ ꓬꓲꓻ ꓙꓬ ꓙꓵꓽ ꓡ ꓟ ꓑꓶꓸ ꓓꓴ ꓑ ꓫꓬꓼ ꓐꓴ ꓡꓰ ꓔꓶ ꓔ ꓟ ꓑꓴ ꓫꓴꓸ ꓟꓲ ꓓꓰ ꓟꓲ ꓠꓬ ꓥꓪꓽ ꓟꓶꓽ ꓗ ꓟꓽ ꓞꓲ ꓐꓬ ꓡꓰꓳ ꓐꓰ ꓐꓯ ꓔ ꓡꓳ꓿ ꓑ ꓫꓬꓼ ꓐꓴ ꓡꓰ ꓫꓸ ꓕꓱ ꓔ ꓟ ꓠꓬ ꓜꓻ ꓶ ꓝꓲꓸ ꓛꓲ ꓡ ꓕꓯ ꓕꓱ ꓡꓱ ꓐꓰ ꓬꓲꓻ ꓙꓬ ꓙꓵꓽ ꓡ ꓟ ꓑꓶꓸ ꓓꓴ ꓑ ꓫꓬꓼ ꓐꓴ ꓬꓰ ꓔ ꓟ ꓜꓻ ꓮꓽ ꓟꓬꓹ ꓐꓬ ꓡꓰˍ ꓟ ꓥ ꓡꓳ ꓐꓰ ꓐꓯ ꓔ ꓡꓳ꓿ 10 ꓠꓲꓹ ꓟꓶꓽ ꓦ ꓦ ꓡ ꓟ ꓠꓬ ꓗꓳꓸ ꓗꓷˍ ꓟ ꓘꓳꓼ ꓕꓯ ꓫꓵꓻ ꓦ ꓡ ꓟ ꓥ ꓢꓲ ꓠꓬꓲ ꓐꓴꓽ ꓖꓳ ꓡꓳ ꓒꓱ ꓘꓴꓽ ꓗꓪ ꓥ ꓟꓲ ꓬꓲꓻ ꓙꓬ ꓙꓵꓽ ꓟꓶꓸ ꓡ ꓟ ꓥ ꓡꓳ ꓐꓰ ꓐꓯ ꓔ ꓡꓳ꓿ 10 ꓠꓲꓹ ꓕꓱ ꓡꓱ ꓐꓰ ꓑ ꓫꓬꓼ ꓐꓴ ꓡꓰ ꓔꓶ ꓔ ꓟ ꓤ ꓮꓽ ꓟꓬꓹ ꓐꓬ ꓡꓰˍ ꓟ ꓪꓴꓸ ꓠꓬꓲ ꓛꓲ ꓡ ꓟ ꓘꓳꓼ ꓕꓯ ꓑ ꓫꓬꓼ ꓐꓴ ꓜꓽ ꓓꓴ ꓓꓳ ꓓꓴ ꓫꓸ ꓡ ꓓꓴ ꓙꓳˍ ꓡꓳ ꓐꓰ ꓐꓯ ꓔ ꓡꓳ꓿ ꓫꓸ ꓔꓬ ꓢꓴ ꓑ ꓫꓬꓼ ꓐꓴ ꓔꓯ ꓬꓲꓻ ꓙ ꓢꓴ ꓜꓴ ꓡꓰ ꓬꓲꓻ ꓙ ꓔꓳꓹ ꓙ ꓔꓬ ꓡꓳ ꓐꓰ ꓑꓳ ꓑꓲ ꓡ ꓠꓬꓴ ꓙ ꓠꓯꓸ ꓓꓳꓽ ꓗꓪ ꓐꓰ ꓢꓶ ꓪꓽ ꓡꓳ꓿ ꓬꓲꓻ ꓙꓬ ꓙꓲꓽ ꓡ ꓟ ꓑꓶꓸ ꓓꓴ ꓢꓲ ꓖꓬꓲ ꓟꓴꓽ ꓗꓷ ꓠꓲ ꓗꓪ ꓑ ꓫꓬꓼ ꓔꓬ ꓦꓬꓼ ꓐꓰ ꓓꓽ ꓖꓴ ꓐꓬ ꓡꓰˍ ꓟ ꓓꓳꓽ꓿ 1014 ꓠꓬꓲ 2013 ꓘꓳꓼ ꓕꓯ ꓢꓲ ꓖꓬꓲ ꓟꓴꓽ ꓗꓷ ꓠꓲ ꓗꓪ ꓟꓶꓽ ꓦ ꓟꓬ ꓦ ꓡ ꓟ ꓪꓴꓸ ꓠꓬꓲ ꓡꓳ ꓗꓸ ꓙꓲꓽ ꓡ ꓟ ꓑꓶꓸ ꓓꓴ ꓑ ꓫꓬꓼ ꓔꓬ ꓦꓲ ꓡꓲ ꓦꓬꓼ ꓐꓰ ꓓꓽ ꓖꓴ ꓐꓬ ꓡꓰꓳ ꓐꓰ ꓐꓯ ꓔ ꓡꓳ꓿ ꓖꓳ ꓟ ꓡꓰ ꓟꓽ ꓞꓲ ꓬꓲꓻ ꓙꓬ ꓙꓲꓽ ꓡ ꓟ ꓑꓶꓸ ꓓꓴ ꓠꓻ ꓓꓴ ꓡꓰ ꓢꓴ ꓑ ꓫꓬꓼ ꓐꓴ ꓥ ꓟꓲ ꓙꓳˍ ꓡꓳ ꓐꓰ ꓐꓯ ꓔ ꓡꓳ꓿ ꓞꓳ ꓘꓹ ꓘꓴꓽ ꓗꓪ ꓬꓲꓻ ꓙꓬ ꓙꓲꓽ ꓟꓶ ꓡ ꓟ ꓪꓴꓸ ꓠꓬꓲ ꓑ ꓫꓬꓼ ꓔꓬ ꓦꓲ ꓘꓴꓽ ꓗꓪ ꓬꓲꓻ ꓙꓬ ꓙꓲꓽ ꓟꓶ ꓡ ꓟ ꓥ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓬꓲꓻ ꓙ ꓢꓴ ꓜꓴ ꓡꓰ ꓫꓸ ꓔꓬ ꓢꓴ ꓑ ꓫꓬꓼ ꓐꓴ ꓔꓯ ꓬꓲꓻ ꓙ ꓔꓳꓹ ꓙ ꓔꓬ ꓡꓳ ꓐꓰ ꓐꓯ ꓔ ꓡꓳ꓿ ꓑ ꓫꓬꓼ ꓮꓽ ꓟꓬꓹ ꓔꓯ ꓥ ꓟꓲ ꓬꓲꓻ ꓙꓬ ꓟꓽ ꓛꓲ ꓡ ꓟ ꓟꓴꓽ ꓗꓪ ꓚꓲꓸ ꓖꓶ ꓗꓷꓳ ꓐꓰ ꓑꓳ ꓑꓲ ꓡ ꓠꓬꓴ ꓢꓲꓽ ꓙ ꓠꓯꓸ ꓓꓳꓽ ꓗꓪ ꓐꓰ ꓢꓶ ꓪꓽ ꓡꓳ꓿ ꓗ-ꓕꓳ-ꓡꓲ-ꓘꓳ ꓙꓲꓽ ꓞꓳ ꓪ-ꓔꓲ-ꓗꓷ ꓗꓴꓷꓼ ꓗꓪ ꓐꓰ ꓬꓲ-ꓢꓷ-ꓡꓰ ꓐꓰ ꓦ-ꓟ-ꓢꓲ ꓜꓴ ꓢꓲ ꓡꓯꓽ ꓘꓳˍ ꓟ ꓔꓯ ꓠꓽ ꓗꓷ ꓠꓹ ꓟ ꓐꓰ ꓢꓲ ꓡꓲ ꓟꓶ ꓠꓹ ꓟ ꓟꓲꓽ ꓬꓰ ꓠꓹ ꓟ ꓐꓱ ꓐꓯ ꓔ ꓟ ꓓꓳꓽ꓿ 1013 ꓠꓬꓲ 2013 ꓘꓳꓼ ꓕꓯ ꓗ-ꓕꓳ-ꓡꓲ-ꓘꓳ ꓙꓲꓽ ꓞꓳ ꓪ-ꓔꓲ-ꓗꓷ ꓗꓴꓷꓼ ꓗꓪ ꓐꓰ ꓬꓲ-ꓢꓷ-ꓡꓰ ꓗꓴꓷꓼ ꓐꓰ ꓦ-ꓟ-ꓢꓲ ꓜꓴ ꓢꓲ ꓡꓯꓽ ꓘꓳˍ ꓟ ꓔꓯ ꓠꓽ ꓗꓷ ꓢꓲ ꓠꓬꓲ ꓢꓲ ꓡꓲ ꓟꓶ ꓠꓹ ꓟ ꓟꓲꓽ ꓬꓰ ꓠꓹ ꓟ ꓐꓱ ꓐꓯ ꓔ ꓟ ꓥ ꓡꓳ꓿ ꓪ-ꓔꓲ-ꓗꓷ ꓗꓴꓷꓼ ꓗꓪ ꓐꓰ ꓫꓸ ꓕꓱ ꓠꓹ ꓟ ꓐꓱ ꓙꓴꓽ ꓪ ꓙꓳ ꓢꓴ ꓔꓲ ꓒ ꓓꓽ ꓑꓳ-ꓣ-ꓡꓲ ꓡꓰ ꓫꓸ ꓕꓱ ꓔ ꓟ ꓠꓬ ꓦ-ꓟ-ꓢꓲ ꓜꓴ ꓡꓰ ꓬꓲ-ꓢꓷ-ꓡꓰ ꓗꓴꓷꓼ ꓔꓯ ꓟꓽ ꓓꓴꓽ ꓙꓽ ꓔ ꓟ ꓜꓲ ꓕꓯ ꓢꓰꓼ ꓡ ꓟ ꓪꓴꓸ ꓠꓬꓲ ꓕꓱ ꓟ ꓠꓬ ꓮꓽ ꓘꓶꓸ ꓛꓲ ꓟꓽ ꓙꓲˍ ꓟ ꓟꓲꓽ ꓥ ꓡꓳ ꓐꓰ ꓐꓯ ꓔ ꓡꓳ꓿ ꓝꓮꓲ ꓦ-ꓟ-ꓢꓲ ꓜꓴ ꓡꓰ ꓟꓽ ꓙꓲˍ ꓟ ꓟꓲꓽ ꓬꓰ ꓗꓷ ꓟ ꓔꓯ ꓟꓽ ꓠꓲꓹ ꓫꓵˍ ꓟ ꓚꓱꓹ ꓔꓯ ꓥ ꓟꓲ ꓦꓳ-ꓡꓲ-ꓢꓲ ꓓꓳꓽ ꓗꓪ ꓐꓯ ꓔ ꓟ ꓥ ꓡꓳ ꓐꓰ ꓔꓲ ꓒ ꓓꓽ ꓡꓰ ꓐꓯ ꓔ ꓟ ꓥ ꓡꓳ꓿ ꓝꓮꓲ ꓪ-ꓔꓲ-ꓗꓷ ꓗꓴꓷꓼ ꓗꓪ ꓐꓰ ꓟꓽ ꓙꓲ ꓢꓴ ꓐꓴ ꓡꓰ ꓢꓰꓼ ꓡ ꓟ ꓪꓴꓸ ꓠꓬꓲ ꓬꓲ-ꓢꓷ-ꓡꓰ ꓡ ꓞꓳ ꓮꓽ ꓟꓬꓹ ꓫꓵꓻ ꓡꓰˍ ꓟ ꓡꓰ ꓟꓽ ꓞꓲ ꓠꓻ ꓓꓴ ꓡꓰ ꓢꓴ ꓐꓴ ꓐꓱ ꓶ ꓥ ꓟꓲ ꓟꓲ ꓫꓸ ꓟꓬ ꓫꓸ ꓔꓬ ꓟ ꓐꓰ ꓪꓽ ꓘꓴ ꓙ ꓔꓬ ꓡꓳ ꓐꓰ ꓐꓯ ꓔ ꓟ ꓟꓲꓽ ꓥ ꓡꓳ꓿ ꓖ-ꓜ ꓗꓪ ꓔꓬ ꓟ ꓑ ꓫꓬꓼ ꓐꓴ ꓔꓯ ꓥ ꓟꓲ ꓟꓽ ꓙꓲ ꓢꓴ ꓜꓴ ꓦ-ꓟ-ꓢꓲ ꓜꓴ ꓡꓰ ꓧꓳꓽ ꓔꓯ ꓙꓰˍ ꓟ ꓔꓯ ꓥ ꓟꓲ ꓡꓲꓹ ꓖꓶ ꓠꓹ ꓟ ꓐꓱ ꓪ-ꓔꓲ-ꓗꓷ ꓗꓴꓷꓼ ꓓꓳꓽ ꓫꓵꓽ ꓐꓯ ꓑꓶ ꓔꓶꓸ ꓗꓪ ꓚꓳ ꓓꓰꓽ ꓔ ꓡꓳ ꓐꓰ ꓐꓯ ꓔ ꓟ ꓥ ꓡꓳ꓿ ꓔꓲ ꓒ ꓓꓽ ꓑꓳ-ꓣ-ꓡꓲ ꓡꓰ ꓬꓲ-ꓢꓷ-ꓡꓰ ꓗꓴꓷꓼ ꓐꓰ ꓦ-ꓟ-ꓢꓲ ꓜꓴ ꓢꓲ ꓡꓯꓽ ꓘꓳˍ ꓟ ꓠꓬ ꓮꓽ ꓟꓬ ꓛꓲ ꓟꓶ ꓫꓵ ꓡ ꓟ ꓔꓯ ꓥꓪ ꓟꓽ ꓢꓷꓸ꓿ ꓖꓳ ꓡꓱ ꓥ ꓟꓲ ꓠꓬꓲꓽ ꓛꓱꓽ ꓔꓯ ꓟꓳꓸ ꓢꓲ ꓡꓲ ꓟꓶ ꓠꓹ ꓟ ꓟꓲꓽ ꓬꓰ ꓠꓹ ꓟ ꓐꓱ ꓪ-ꓔꓲ-ꓗꓷ ꓗꓴꓷꓼ ꓗꓪ ꓐꓰ ꓬꓲꓻ ꓙ ꓔꓳꓹ ꓙ ꓓꓴ ꓥꓳ ꓐꓰ ꓐꓯ ꓔ ꓟ ꓥ ꓡꓳ꓿ ꓔꓲ ꓒ ꓓꓽ ꓡꓰ ꓖ-ꓜ ꓐꓰ ꓬꓲ-ꓢꓷ-ꓡꓰ ꓗꓴꓷꓼ ꓘꓴꓽ ꓗꓪ ꓔꓬ ꓟ ꓙꓲ-ꓢꓴ ꓢꓲ ꓤ ꓐꓴ ꓐꓱ ꓶꓼ ꓥ ꓟꓲ ꓮꓽ ꓘꓶꓸ ꓛꓲ ꓠꓲꓹ ꓟ ꓟꓽ ꓢ ꓔꓬ ꓡꓳ ꓐꓰ ꓐꓯ ꓔ ꓟ ꓥ ꓡꓳ꓿ ꓖ ꓢ ꓟꓴꓽ ꓗꓪ ꓔꓬ ꓟ ꓗ-ꓕꓳ-ꓡꓲ ꓙꓲ-ꓢꓴ ꓢꓲ ꓤ 158 ꓐꓱ ꓶ ꓥ ꓟꓲ ꓠꓲꓹ ꓫꓸ ꓟꓬ ꓫꓸ 12 ꓪꓽ ꓘꓴ ꓙ ꓔꓬ ꓡꓳ ꓐꓰ ꓐꓯ ꓔ ꓟ ꓥ ꓡꓳ꓿ ꓝꓮꓲ ꓬꓲ-ꓢꓷ-ꓡꓰ ꓟꓯꓼ ꓐꓴ ꓔꓯ ꓥ ꓟꓲ ꓖ-ꓤ ꓗꓪ ꓔꓬ ꓟ ꓑ ꓫꓬꓼ ꓐꓴ ꓔꓯ ꓢꓯꓸ ꓟ ꓟꓲꓽ ꓔꓯ ꓠꓽ ꓗꓷ ꓠꓹ ꓟ ꓥ ꓟꓲ ꓐꓯ ꓔ ꓟ ꓥ ꓡꓳ꓿ ꓝꓮꓲ ꓔꓲ ꓒ ꓓꓻ ꓡꓰ ꓬꓲ-ꓢꓷ-ꓡꓰ ꓟꓯꓼ ꓜꓴˍ ꓐꓰ ꓦ-ꓟ-ꓢꓲ ꓟꓯꓼ ꓜꓴ ꓔꓯ ꓢꓲ ꓡꓲ ꓧꓪ ꓟ ꓔꓯ ꓠꓽ ꓗꓷ ꓠꓹ ꓟ ꓮꓽ ꓟꓬꓹ ꓛꓲ ꓪꓽ ꓘꓴ ꓓꓴ ꓬꓰ ꓡꓯ ꓐꓰ ꓐꓯ ꓔ ꓟ ꓥ ꓡꓳ꓿ ꓝꓮꓲ ꓔꓲ ꓒ ꓓꓻ ꓡꓰ ꓬꓲ-ꓢꓷ-ꓡꓰ ꓗꓴꓷꓼ ꓐꓱ ꓶ ꓥ ꓟꓲ ꓪꓽ ꓘꓴ ꓙ ꓓꓴ ꓬꓰ ꓡꓯ꓾ ꓑ-ꓡꓯ-ꓢꓲ-ꓔꓯ ꓗꓴꓷꓼ ꓐꓱ ꓶ ꓥ ꓟꓲ ꓪꓽ ꓘꓴ ꓙ ꓓꓴ ꓬꓰ ꓡꓯ ꓐꓰ ꓐꓯ ꓔ ꓟ ꓥ ꓡꓳ꓿ ꓢꓲ ꓡꓲ ꓘꓳ ꓗꓷ ꓟ ꓑꓶꓸ ꓓꓴ ꓫꓸ ꓔꓬ ꓢꓴ ꓑ ꓫꓬꓼ ꓐꓴ ꓐꓱ ꓶ ꓥ ꓟꓲ ꓬꓲꓻ ꓙ ꓔꓳꓹ ꓙ ꓠꓹ ꓟ ꓞꓳ ꓜꓴ ꓗꓴꓷꓼ ꓔꓯ ꓓꓰꓽ ꓔ ꓡꓳ ꓐꓰ ꓗꓯ-ꓕꓷ-ꓡꓲ ꓠꓬꓴ-ꓢꓲ ꓮꓸ-ꓙꓬ-ꓢꓲ ꓓꓳꓽ ꓗꓪ ꓐꓰ ꓢꓷ ꓪ ꓡꓳ꓿ ꓠꓸ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬꓼ ꓮꓽ ꓟꓬꓹ ꓖꓶ ꓓꓴ ꓬꓰ ꓡꓯ꓿